ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓶꓻ ꓙꓳ ꓫꓱꓽ ꓙꓳ ꓥꓳ꓿ ꓥꓪ ꓟꓳꓻ ꓗꓪ ꓕꓯꓽ ꓢꓲ ꓗꓪ ꓠꓽ ꓕꓲ ꓞꓲꓼ ꓕꓲ ꓑ ꓢꓯꓼ ꓔꓬ ꓥꓳ꓿ ꓮꓽ ꓙꓵ ꓢꓴ ꓧꓪ ꓧꓪ꓾ ꓠꓬꓲꓸ ꓟꓲ ꓕꓱ ꓕꓲ ꓙꓲ ꓟ ꓗꓪ ꓮꓸ ꓔꓲ ꓒꓵꓽ ꓟ ꓪꓴ-ꓢ ꓐꓯ ꓘꓶ ꓗꓪ ꓐꓰ ꓙꓽ ꓡ ꓘꓳ ꓢꓲ ꓠꓬꓲ ꓢꓯꓼ ꓤꓲ ꓠꓹ ꓟ ꓐꓱ ꓶ ꓬꓲ ꓙꓲ ꓘꓳ ꓣꓴ ꓟ ꓟꓽ ꓐꓳ ꓓꓴ ꓐꓹ ꓐ ꓪꓴ-ꓢ ꓡꓯ ꓮꓽ ꓘꓶ ꓫꓸ ꓟꓳ꓿ ꓠꓬꓲꓸ ꓟꓲ ꓮꓽ ꓙꓵ ꓢꓴ ꓐꓰ ꓕꓲ ꓠꓲꓹ ꓕꓲ ꓪꓽ ꓙꓽ ꓡ ꓘꓳ ꓠꓹ ꓟ ꓐꓱ ꓶ ꓥꓪ ꓚꓲ ꓛꓬ ꓢꓲ ꓔ ꓟ ꓬꓲ ꓕꓲ ꓟꓴ ꓠꓬ ꓪꓴ-ꓢ ꓬꓲ ꓢꓲ ꓐꓰ ꓟ ꓥ ꓡꓳ꓿ ꓒꓲ-ꓡꓲ-ꓒꓲ ꓕꓳ ꓶ 4 ꓕꓱ 6 ꓝꓲꓸ ꓐꓰ 7 ꓝꓲꓸ ꓔꓯ ꓠꓬꓲ ꓠꓲꓹ ꓫꓵˍ ꓡꓳ꓿ ꓒꓲ-ꓡꓲ-ꓒꓲ ꓕꓳ ꓶ 4 ꓕꓱ 6 ꓝꓲꓸ ꓐꓰ 7 ꓝꓲꓸ꓿ ꓮꓸ ꓫꓵ ꓗꓪ ꓟꓲ ꓕꓽ ꓙꓽ ꓫꓸ꓿ ꓮꓸ ꓫꓵ ꓗꓪ ꓥ ꓟꓲ ꓪꓽ ꓘꓴˍ ꓟ ꓐꓰ ꓶꓼ ꓓꓰꓽˍ ꓟ ꓐꓰ ꓫꓸ ꓟꓳˍ ꓟ ꓐꓰ ꓠꓴ ꓪꓽ ꓓꓰꓽˍ ꓟ ꓠꓬ ꓪꓴ-ꓢ ꓔꓯ ꓢꓲ ꓡꓲ ꓝꓲ꓿ ꓖꓳ ꓡꓱ ꓢꓲ ꓙꓽ ꓜꓲꓼˍ ꓟ ꓥ ꓕ ꓑꓳꓸ ꓕꓯꓽ ꓢꓲ ꓘꓳ ꓙꓰˍ ꓟ ꓪꓴ-ꓢ ꓬꓲ ꓢꓲ ꓡꓲ ꓟ ꓠꓬ ꓙꓲ-ꓢꓴ ꓬꓰ-ꓢꓴ ꓠꓯꓸꓼ ꓗꓪ ꓠꓴ ꓪꓽ ꓠꓲꓹ ꓟ ꓐꓰ ꓠꓴ ꓪꓽ ꓓꓵꓽ ꓙꓽˍ ꓟ ꓔꓯ ꓓꓽ ꓙꓽ ꓝꓲ꓿ ꓢꓲ ꓡꓲ ꓟ ꓐꓯ ꓟ ꓕꓱ ꓟ ꓔꓯ ꓠꓬꓲ ꓧꓪ ꓟꓲ ꓠꓬꓲ ꓕꓳ ꓗꓪ ꓓꓲ-ꓫꓲ-ꓠꓷ-ꓣꓲ ꓗꓪ ꓡꓳꓸ ꓠꓬꓲ ꓗꓷ ꓕꓯ ꓠꓬ ꓓꓶꓽ ꓡꓯꓽ ꓘꓳˍ ꓟ ꓢꓲ ꓡꓯꓽ ꓘꓳˍ ꓟ ꓟꓽ ꓙꓳ ꓟ ꓥ ꓠꓬ ꓘꓶꓻ ꓡꓶꓽ ꓓꓴ ꓘꓴꓽˍ ꓟ ꓠꓯꓸ ꓟ ꓗꓶꓸ ꓙꓽˍ ꓟ ꓟꓽ ꓙꓳ ꓟ ꓔꓯ ꓐꓯ ꓟ ꓔꓯ ꓡꓳꓸ ꓟ ꓡꓳ꓿ ꓮꓲ-ꓢꓲ-ꓡꓯ ꓐꓯ ꓟ ꓗꓴꓷꓼ ꓤ ꓤ ꓕꓱ ꓟ ꓔꓯ ꓠꓬ ꓟꓲ ꓠꓯ ꓕꓲ ꓡꓳꓸ ꓡꓱ ꓗꓪ ꓮꓸ ꓓꓲꓽ ꓢꓲ ꓡꓲ ꓟ ꓗꓴꓷꓼ ꓕꓲ ꓟ ꓥ ꓡꓳ ꓐꓰ ꓗꓳꓸ ꓡ ꓟ 13 ꓘꓳꓼ ꓗꓪ ꓐꓰ ꓠꓬꓲꓸ ꓟꓲ 2021 ꓘꓳꓼ ꓗꓪ ꓛꓲ ꓗꓴꓷꓼ ꓜꓴ ꓐꓴ ꓡꓰ ꓙꓽ ꓔ ꓟ ꓢꓲ ꓔ ꓟ ꓘꓳ ꓡꓴ ꓔ ꓟ ꓔꓯ ꓣꓳ ꓡꓳꓸ ꓟ ꓡꓳ꓿ ꓗꓴꓷꓼ ꓤ ꓤ ꓕꓱ ꓟ ꓠꓬ ꓮꓸ ꓓꓲꓽ ꓮꓽ ꓘꓶꓸ ꓪꓴꓽˍ ꓟ ꓗꓴꓷꓼ ꓟꓲ ꓟꓽ ꓥ꓿ ꓞꓳ ꓤ ꓥ ꓟꓲ ꓡꓲ ꓫꓬꓹ ꓖꓼ ꓡꓯꓼ ꓖꓼ ꓙꓰ ꓡꓰ ꓙꓳˍ ꓟ ꓗꓴꓷꓼ ꓤ ꓕꓲ ꓟ ꓥ ꓟ ꓔꓯ ꓡꓳꓸ ꓟ ꓡꓳ꓿ ꓕꓱ ꓗꓴꓷꓼ ꓕꓱ ꓟ ꓔꓯ ꓠꓬꓲ ꓮꓸ ꓫꓵ ꓑꓶꓸ ꓓꓴ ꓮꓸ ꓓꓲꓽ ꓢꓲ ꓡꓲ ꓟ ꓗꓴꓷꓼ ꓥ ꓡꓳ ꓐꓰ ꓙꓽ ꓔ ꓡ ꓐꓯ ꓟ ꓔꓯ ꓠꓬꓲ ꓧꓪ ꓠꓬꓲ ꓗꓷ ꓕꓯ ꓠꓬ 17 ꓛꓲ ꓧꓪ ꓟꓴ ꓡꓳ꓿ ꓖꓳ ꓟ ꓠꓯꓸꓼ ꓗꓪ ꓐꓰ ꓠꓬꓲ ꓡꓲ ꓫꓵꓽ ꓐꓯ ꓟ ꓐꓯ ꓠꓲꓹ ꓫꓵˍ ꓡꓳ꓿ ꓬꓲ ꓪꓴꓸ ꓕꓲ ꓫꓵꓽ ꓟ ꓠꓬ ꓗꓳꓹ ꓡꓯꓽ ꓘꓳ ꓠ ꓛꓲ ꓪꓴꓽˍ ꓟ ꓥ ꓠꓬ ꓣꓴ ꓐꓱ ꓗꓷ ꓠ ꓛꓲ ꓪꓴꓽˍ ꓟ ꓫꓵꓽ ꓪꓴ ꓮꓽ ꓘꓶꓸ ꓠꓲꓹ ꓡꓳ ꓐꓯ ꓟ ꓔꓯ ꓡꓳꓸ ꓟ ꓡꓳ꓿ ꓑꓬꓲ ꓟꓴ ꓬꓽ ꓜꓲ ꓪꓴ ꓟꓴ ꓥ ꓮꓽ ꓘꓶꓸ ꓪꓴꓽˍ ꓟ ꓟꓽ ꓙꓳ ꓐꓯ ꓠ ꓛꓲ ꓠꓲꓹ ꓡꓳ ꓐꓯ ꓟ ꓔꓯ ꓐꓯ ꓔ ꓟ ꓔꓯ ꓡꓳꓸ ꓟ꓿ ꓝꓮꓲ ꓠꓬꓲ ꓫꓵꓽ ꓕꓲ ꓫꓵꓽ ꓗꓪ ꓠꓬ ꓞꓳ ꓤ ꓕꓲ ꓣꓳ ꓟꓶ ꓙꓲꓽ ꓙꓳˍ ꓟ ꓮꓽ ꓙꓵ ꓕꓲ ꓡꓰꓸꓼ ꓙꓳˍ ꓡꓳ ꓐꓯˍ ꓟ ꓔꓯ ꓥ ꓟꓲ ꓐꓯ ꓓꓻ ꓟ ꓔꓯ ꓡꓳꓸ ꓟꓳˍ ꓡꓳ꓿ ꓞꓳ ꓪꓴꓽ ꓤ ꓠꓬꓲ ꓥ ꓠꓬ ꓢꓷꓸ ꓠꓲꓹ ꓙꓳ ꓢꓴ ꓟꓽ ꓙꓳ ꓢꓴ ꓞꓳ ꓐꓳ ꓞꓳ ꓫꓸ ꓐꓱ ꓦꓲ ꓡꓯꓽ ꓘꓳ ꓓꓴ ꓟꓽ ꓙꓳ꓿ ꓞꓳ ꓤ ꓕꓲ ꓣꓳ ꓒꓬꓱꓼ ꓡ ꓐꓯ ꓕꓯ ꓠꓬ ꓬꓲ ꓟꓶ ꓙꓲꓽ ꓙꓳˍ ꓟ ꓮꓽ ꓙꓵ ꓠꓬ ꓮꓽ ꓟ ꓥ ꓟꓲ ꓕꓲ ꓡꓰꓸꓼ ꓐꓰ ꓟꓶˍ ꓡꓳ ꓐꓯˍ ꓟ ꓔꓯ ꓥ ꓟꓲ ꓐꓯ ꓖꓶ ꓔ ꓐꓯ ꓟꓸ ꓖꓶ ꓔ ꓡꓳ꓿ ꓝꓮꓲ ꓢ ꓫꓵꓽ ꓕꓲ ꓫꓵꓽ ꓗꓪ ꓡꓳꓸ ꓠꓬꓲ ꓖꓶ ꓕꓯ ꓠꓬ ꓤꓲ ꓗꓽ ꓙ ꓢꓴ ꓥ ꓠꓬ ꓐꓳ-ꓓꓲ-ꓖꓼ ꓔꓯ ꓓꓳꓽ ꓢ ꓟꓽ ꓗꓷ ꓔ ꓛꓲ ꓐꓯˍ ꓟ ꓔꓯ ꓡꓳꓸ ꓟꓳˍ ꓡꓳ꓿ ꓗꓴꓷꓼ ꓕꓱ ꓟ ꓔꓯ ꓙꓵꓽ ꓢꓴ ꓓꓽ ꓟ ꓓ ꓥ ꓟꓲ ꓬꓲ ꓛꓲ ꓛꓬ ꓐꓱ ꓥ ꓟꓲ ꓤꓲ ꓗꓽ ꓙ ꓢꓴ ꓗꓷ ꓔ ꓟꓽ ꓛꓵꓽ ꓠꓽ ꓛꓲ ꓢꓲ ꓡꓲ ꓡꓳ ꓐꓯˍ ꓟ ꓔꓯ ꓥ ꓟꓲ ꓐꓯ ꓟꓴ ꓖꓶ ꓔ ꓡꓳ꓿ ꓝꓮꓲ ꓡꓲ ꓫꓵꓽ ꓕꓲ ꓫꓵꓽ ꓗꓪ ꓠꓬ ꓗꓴꓷꓼ ꓕꓱ ꓟ ꓐꓱ ꓟꓯꓼ ꓜꓴ ꓥ ꓠꓬ ꓟꓯꓼ ꓛꓵꓽ ꓟꓽ ꓞ ꓟꓽ ꓜꓳ ꓐꓯˍ ꓟ ꓔꓯ ꓡꓳꓸ ꓟꓳˍ ꓡꓳ꓿ ꓝꓮꓲ ꓠꓬ ꓗꓴꓷꓼ ꓕꓱ ꓟ ꓔꓯ ꓠꓬꓲ ꓗꓴꓷꓼ ꓕꓱ ꓟ ꓠꓯꓸꓼ ꓗꓪ ꓔꓬ ꓟ ꓟꓯꓼ ꓒ ꓐꓴ ꓐꓱ ꓥ ꓟꓲ ꓟꓯꓼ ꓒ ꓐꓴ ꓥ ꓟꓲ ꓑꓳ ꓔꓯꓹ ꓟꓽ ꓛꓵꓽ ꓠꓽ ꓛꓲ ꓢꓲ ꓡꓲ ꓡꓳ ꓐꓯˍ ꓟ ꓔꓯ ꓥ ꓟꓲ ꓐꓯ ꓓꓳ ꓔ ꓟ ꓔꓯ ꓡꓳꓸ ꓟꓳˍ ꓡꓳ꓿ ꓝꓮꓲ ꓮꓽ ꓟꓬꓹ ꓫꓵ ꓡꓳꓸ ꓠꓬꓲ ꓗꓷ ꓕꓯ ꓥ ꓟꓲ ꓬꓲ ꓪꓽ ꓗꓴꓷꓼ ꓜꓴ ꓐꓴ ꓡꓰ ꓗꓴꓷꓼ ꓕꓱ ꓟ ꓔꓯ ꓔꓲ ꓢꓲ ꓡꓲ ꓟ ꓗꓴꓷꓼ ꓐꓰ ꓙ ꓔ ꓟ ꓠꓯꓸꓼ ꓗꓪ ꓟ ꓢꓯꓸ ꓠꓴ ꓔ ꓟꓯꓸ ꓛꓬ ꓐꓴ ꓔꓯ ꓡꓳꓸ ꓠꓬꓲ ꓗꓷ ꓕꓯ ꓠꓬ ꓖꓳ ꓟ ꓠꓯꓸꓼ ꓗꓪ ꓥ ꓢꓲ ꓠꓲ ꓮꓽ ꓘꓶꓸ ꓙꓳˍ ꓟ ꓑꓶꓸ ꓓꓴ ꓥ ꓠꓬ ꓒꓴ ꓡꓯꓼ ꓫꓵ ꓮꓽ ꓘꓶꓸ ꓙꓳˍ ꓟ ꓑꓶꓸ ꓓꓴ ꓮꓽ ꓘꓶꓸ ꓪꓴꓽ ꓡ ꓟꓴ ꓡ ꓟ ꓑꓶꓸ ꓓꓴ ꓗꓴꓷꓼ ꓕꓱ ꓟ ꓔꓯ ꓢꓲ ꓡꓲ ꓟ ꓗꓴꓷꓼ ꓐꓰ ꓙ ꓔ ꓟ ꓟꓽ ꓥ ꓟ ꓔꓯ ꓠꓬꓲ ꓣꓳ ꓡꓳꓸ ꓟꓳˍ ꓡꓳ꓿ ꓟꓲ ꓠꓯ ꓞꓳ ꓤ ꓐꓴ ꓟꓬꓽ ꓐꓱ ꓢꓴ ꓠꓬ ꓢꓲ ꓡꓲ ꓟ ꓗꓴꓷꓼ ꓥ ꓠꓬ ꓢꓲ ꓡꓲ ꓟ ꓟꓵ ꓢꓲ ꓡꓲ ꓟ ꓘꓴ ꓜꓲ ꓞꓳ ꓢꓲ ꓡꓲ ꓟ ꓦꓲ ꓘꓴꓽ ꓗꓪ ꓔꓬ ꓠꓲꓹ ꓫꓵ ꓢꓴ ꓐꓴ ꓡꓰ ꓟꓬꓽ ꓡꓳ꓿ ꓟꓽ ꓢꓲ ꓡꓲ ꓟ ꓠꓬꓲ ꓖꓴ ꓥ ꓠꓬ ꓟꓽ ꓢꓲ ꓡꓲ ꓟ ꓟꓵ ꓗꓪ ꓦꓵꓻ ꓡ ꓢꓴ ꓔꓬ ꓟꓶ ꓢꓴ ꓐꓴ ꓐꓱ ꓠꓬ ꓢꓯꓸ ꓔꓬ ꓞꓳ ꓡꓰꓳ ꓥ ꓠꓬ ꓡꓴ ꓒꓲ ꓫꓴ ꓠꓯ ꓐꓯ ꓦꓲ ꓠꓬꓲ ꓣꓳ ꓟꓲ ꓠꓯ ꓞꓳ ꓤ ꓕꓲ ꓗꓳꓹ ꓗꓪ ꓐꓯ ꓘꓴˍ ꓡꓳ꓿ ꓮꓽ ꓢꓴ ꓣꓳ ꓕꓯ ꓢꓲ ꓗꓪ ꓐꓯ ꓗꓷ ꓟ ꓕꓱ ꓟꓬ ꓫꓵꓽ ꓔꓯ ꓣꓳ ꓡꓳꓸ ꓠꓬꓲ ꓗꓷ ꓕꓯ ꓠꓬ ꓕꓱ ꓟ ꓮꓽ ꓙꓵ ꓠꓬ ꓟꓲ ꓠꓯ ꓕꓲ ꓒꓳꓹ ꓗꓪ ꓐꓰ ꓥ ꓠꓬ ꓧꓪ ꓖꓳ ꓓꓱ ꓕꓲ ꓒꓳꓹ ꓗꓪ ꓟ ꓔꓯ ꓠꓬꓲ ꓓꓽ ꓪꓴꓸ ꓗꓷ ꓔ ꓢꓲ ꓠꓬꓲ ꓡꓳꓸ ꓠꓬꓲ ꓗꓷ ꓟ ꓥꓳ꓿ ꓣꓳ ꓦ ꓕꓲ ꓒꓳꓹ ꓗꓪ ꓐꓰ ꓡꓳꓸ ꓠꓬꓲ ꓕꓯ ꓥ ꓟꓲ ꓣꓳ ꓕꓲ ꓣꓳ ꓡꓰ ꓞꓳ ꓣꓳ ꓠꓯꓸꓼ ꓗꓪ ꓢꓲ ꓡꓲ ꓟ ꓙꓳ ꓠꓹ ꓟ ꓮꓽ ꓘꓶꓸ ꓣꓳ ꓛꓲ ꓟ ꓔꓯ ꓣꓳ ꓡꓳꓸ ꓟꓳˍ ꓡꓳ꓿ ꓣꓳ ꓕꓯ ꓢꓲ ꓕꓲ ꓒꓳꓹ ꓗꓪ ꓐꓰ ꓟꓳꓻ ꓓꓻ ꓟ ꓢꓲ ꓠꓲ ꓒꓴ ꓤ ꓫꓵ ꓤ ꓥ ꓠꓬ ꓢꓯꓼ ꓧꓪ ꓚꓱ ꓙꓵꓽ ꓪ ꓕꓱ ꓫꓵ ꓕꓱ ꓕꓲ ꓧꓳꓽ ꓟ ꓠꓬ ꓓꓽ ꓪꓴꓸ ꓟꓽ ꓥ꓿ ꓖꓳ ꓟ ꓕꓯ ꓢꓲ ꓣꓳ ꓛꓲ ꓟ ꓠꓬ ꓮꓸ ꓫꓵ ꓥ ꓐꓯ ꓠꓬ ꓣꓳ ꓠꓯꓸꓼ ꓗꓪ ꓙꓳˍ ꓟ ꓢꓲ ꓡꓲ ꓟ ꓕꓱ ꓟ ꓥ ꓟ ꓔꓯ ꓡꓳꓸ ꓟꓳˍ ꓡꓳ꓿ ꓮ ꓢꓳ ꓐꓯ ꓗꓷ ꓟ ꓢꓲ ꓠꓲ ꓮ ꓟꓬ ꓛꓲ ꓜꓳꓽˍ ꓥ ꓟꓲ ꓒꓴ ꓤ ꓫꓵ ꓤ ꓮ ꓟꓬ ꓛꓲ ꓜꓳꓽ ꓜꓽˍ ꓥ ꓟꓲ ꓢꓯꓼ ꓧꓪ ꓚꓱꓹ ꓮ ꓘꓶ ꓛꓲ ꓙꓲˍ ꓥ ꓟꓲ ꓙꓵꓽ ꓪ ꓮ ꓘꓶ ꓛꓲ ꓟꓳꓸ ꓟ ꓣꓳ ꓔꓯ ꓜꓳꓽˍ ꓥ ꓟꓲ ꓠꓲꓹ ꓟ ꓠꓯꓸꓼ ꓗꓪ ꓐꓰ ꓢꓲ ꓡꓲ ꓟ ꓟꓽ ꓒꓲꓼ ꓞꓹ ꓐꓳ ꓕꓯ ꓠꓬ ꓬꓲ ꓡꓲ ꓢꓲ ꓟꓽ ꓜꓳ ꓙꓲ ꓖꓴ ꓟꓽ ꓜꓳ ꓟ ꓔꓯ ꓥ ꓟꓲ ꓣꓳ ꓢꓲ ꓪ ꓡꓳ꓿ ꓖꓳ ꓡꓱ ꓓ-ꓪꓴ ꓟꓽ ꓥ ꓟ ꓔꓯ ꓡꓰ ꓣꓳ ꓡꓳꓸ ꓠꓬꓲ ꓢꓲ ꓠꓬꓲ ꓥ ꓠꓬ ꓖꓳ ꓕꓲ ꓧꓳꓽ ꓟ ꓔꓯ ꓡꓰ ꓣꓳ ꓟꓶꓼ ꓢꓲꓼ ꓢꓲ ꓠꓬꓲ ꓢꓯꓼ ꓕꓵꓼ ꓢꓲ ꓠꓬꓲ ꓪ ꓠꓹ ꓟ ꓟꓶ ꓠꓹ ꓟ ꓡꓰ ꓣꓳ ꓢꓯꓼ ꓕꓵꓼ ꓔꓬ ꓐꓳ ꓕꓯ ꓠꓬ ꓞꓳ ꓣꓳ ꓢꓯꓼ ꓔꓬ ꓐꓳ ꓕꓯ ꓠꓬ ꓙꓽ ꓫꓸ ꓓꓴ ꓕꓲ ꓟ ꓣꓳ ꓠꓯꓸꓼ ꓗꓪ ꓜꓳꓽ ꓡ ꓥꓳ ꓐꓯ ꓟ ꓔꓯ ꓥ ꓟꓲ ꓣꓳ ꓢꓳ ꓣꓳ ꓟꓶ ꓡꓳ꓿ ꓮ ꓢꓴ ꓟꓲ ꓕꓯ ꓢꓲ ꓗꓪ ꓟ ꓩꓲ-ꓡꓲ-ꓒꓲ ꓕꓳ 4 ꓕꓱ 6 ꓝꓲ ꓗꓪ ꓡꓳꓸ ꓠꓬꓲ ꓗꓷ ꓕꓯ ꓠꓬ ꓮꓸ ꓫꓵ ꓗꓪ ꓟꓲ ꓕꓽ ꓙꓽ ꓫꓸ ꓐꓰ ꓐꓯ ꓖꓶ ꓔ ꓟ ꓔꓯ ꓡꓳꓸ ꓟ ꓡꓳ꓿ ꓕꓽ ꓙꓽ ꓫꓸ ꓐꓯ ꓕꓯ ꓠꓬ ꓕꓱ ꓟ ꓠꓬ ꓐꓯ ꓟ ꓡꓰ ꓛꓲ ꓟꓽ ꓢ ꓟ ꓕꓲ ꓫꓵ ꓥ ꓡꓳ꓿ ꓐꓯ ꓟ ꓡꓰ ꓛꓲ ꓞꓳ ꓫꓵꓽ ꓠꓹ ꓟ ꓟꓽ ꓢ꓿ ꓮꓸ ꓫꓵ ꓟꓽ ꓬꓰ ꓬꓰ ꓟꓽ ꓙꓽ ꓫꓸ ꓫꓸ ꓔꓬ ꓐꓯ ꓟ ꓟꓲ ꓟꓽ ꓥ꓿ ꓣꓳ ꓠꓬ ꓙꓽ ꓫꓸ ꓟ ꓕꓱ ꓟ ꓔꓯ ꓠꓽ ꓗꓷ ꓢꓲ ꓠꓬꓲ ꓕꓲ ꓫꓵꓽ ꓫꓵꓽ ꓡꓰ ꓠ ꓗꓹ ꓡꓳ ꓐꓯ ꓟ ꓔꓯ ꓥ ꓟꓲ ꓣꓳ ꓔꓯ ꓟꓸ ꓖꓶ ꓔ ꓡꓳ꓿ ꓟꓸ ꓟꓲ ꓝꓲ ꓗꓪ ꓡꓳꓸ ꓠꓬꓲ ꓗꓷ ꓕꓯ ꓠꓬ ꓬꓲ ꓪꓴꓸ ꓕꓲ ꓫꓵꓽ ꓣꓳ ꓠꓬ ꓙꓽ ꓫꓸ ꓟ ꓕꓱ ꓟ ꓔꓯ ꓠꓽ ꓗꓷ ꓢꓲ ꓮꓸ ꓫꓵ ꓡꓰ ꓠ ꓗꓹ ꓐꓯ ꓕꓯ ꓠꓬ ꓪꓽ ꓘꓴ ꓠ ꓗꓹ ꓡꓳ ꓐꓰ ꓐꓳ ꓟꓸ ꓖꓶ ꓔ ꓟ ꓔꓯ ꓡꓳꓸ ꓟ ꓡꓳ꓿ ꓪꓽ ꓘꓴ ꓟ ꓕꓱ ꓟ ꓠꓬ ꓣꓳ ꓦ ꓡꓱ ꓢꓴ ꓐꓴ ꓐꓱ ꓶ꓾ ꓙꓵꓻ ꓢꓴ ꓐꓴ ꓐꓱ ꓶ꓾ ꓪꓴ-ꓢ ꓔꓯ ꓠꓶꓽ ꓡꓰ ꓓꓻ ꓟ ꓚꓱꓹ ꓕꓲ ꓫꓵꓽ ꓥ ꓟ ꓔꓯ ꓣꓳ ꓢꓲ ꓟ ꓡꓳ꓿ ꓝꓮꓲ ꓠꓬꓲꓽ ꓫꓵꓽ ꓕꓲ ꓫꓵꓽ ꓗꓪ ꓠꓬ ꓶꓻ ꓓꓰꓽ ꓠ ꓗꓹ ꓡꓳ꓿ ꓶꓻ ꓓꓰꓽ ꓠ ꓗꓹ ꓡꓳ ꓐꓰ ꓐꓯ ꓕꓯ ꓠꓬ ꓣꓳ ꓕꓱ ꓟ ꓠꓬ ꓛꓸ ꓟ ꓕꓲ ꓫꓵꓽ ꓫꓵꓽ ꓔꓯ ꓔꓶ ꓐꓰ ꓓꓰꓽ ꓟ ꓕꓱ ꓟ ꓔꓯ ꓣꓳ ꓐꓯ ꓠꓲꓹ ꓫꓵ ꓟ ꓥ ꓡꓳ꓿ ꓝꓮꓲ ꓢ ꓫꓵꓽ ꓕꓲ ꓫꓵꓽ ꓗꓪ ꓮꓸ ꓫꓵ ꓬꓰ ꓠ ꓗꓹ ꓐꓯ ꓕꓯ ꓠꓬ ꓫꓸ ꓟꓳ ꓠ ꓗꓹ ꓡꓳ ꓐꓰ ꓐꓯ ꓖꓶ ꓔ ꓟ ꓔꓯ ꓟꓲ ꓡꓳꓸ ꓟ ꓡꓳ꓿ ꓫꓸ ꓟꓳ ꓟ ꓕꓱ ꓟ ꓠꓬ ꓣꓳ ꓪꓽ ꓘꓴ ꓟ ꓐꓰ ꓶꓻ ꓓꓰꓽ ꓟ ꓐꓰ ꓕꓲ ꓪꓺꓼ ꓔ ꓞꓹ ꓠ ꓗꓹ ꓟ ꓓꓵꓽ ꓙꓽ ꓙꓱ ꓕꓲ ꓫꓵꓽ ꓥ ꓟ ꓔꓯ ꓡꓳꓸ ꓟ ꓡꓳ꓿ ꓣꓳ ꓪꓽ ꓘꓴ ꓔꓯ ꓶꓻ ꓓꓰꓽ ꓕꓯ ꓣꓳ ꓞꓹ ꓟ ꓣꓳ ꓠꓵ ꓟ ꓔꓯ ꓡꓰ ꓘꓴ ꓓꓰꓽ ꓟ ꓟꓽ ꓥ ꓥ ꓐꓰ ꓪꓽ ꓘꓴ ꓕꓯ ꓶꓻ ꓓꓰꓽ ꓕꓯ ꓫꓸ ꓟꓳ ꓟ ꓠꓲꓹ ꓟ ꓕꓱ ꓟ ꓐꓰ ꓕꓲ ꓪꓺꓼ ꓣꓳ ꓶꓻ ꓓꓰꓽ ꓠ ꓗꓹ ꓡꓳ꓾ ꓪꓽ ꓘꓴ ꓠ ꓗꓹ ꓡꓳ ꓐꓯ ꓟ ꓔꓯ ꓣꓳ ꓡꓳꓸ ꓟ ꓡꓳ꓿ ꓡꓲ ꓫꓵꓽ ꓕꓲ ꓫꓵꓽ ꓗꓪ ꓠꓬ ꓓꓰꓽ ꓠ ꓗꓹ ꓡꓳ꓿ ꓣꓳ ꓓꓰꓽ ꓟ ꓕꓱ ꓟ ꓔꓯ ꓢꓲ ꓡꓲ ꓝꓲ ꓠ ꓗꓹ ꓡꓳ꓿ ꓣꓳ ꓠꓲꓹ ꓫꓵ ꓟ ꓕꓱ ꓟ ꓔꓯ ꓪꓴ-ꓢ ꓔꓯ ꓐꓯ ꓟꓸ ꓖꓶ ꓠ ꓗꓹ ꓡꓳ ꓐꓰ ꓐꓯ ꓔ ꓟ ꓔꓯ ꓡꓳꓸ ꓟ ꓡꓳ꓿ ꓣꓳ ꓮꓽ ꓢꓳ 6 ꓝꓲꓸ ꓗꓪ ꓪꓽ ꓘꓴ ꓟ ꓶꓻ ꓓꓰꓽ ꓟ ꓫꓸ ꓟꓳ ꓟ ꓓꓰꓽ ꓟ ꓕꓱ ꓟꓬ ꓫꓵꓽ ꓔꓯ ꓣꓳ ꓣꓱꓽ ꓬꓰ ꓗꓷ ꓕꓯ ꓠꓬ 7 ꓝꓲꓸ ꓗꓪ ꓫꓵꓽ ꓡꓳꓸ ꓟ ꓐꓯ ꓠꓬ ꓬꓲ ꓙꓲ ꓖꓴ ꓔꓯ ꓣꓳ ꓡꓳꓸ ꓟ ꓟ ꓥ ꓡꓳ꓿ 6 ꓝꓲꓸ ꓗꓪ ꓐꓯ ꓖꓶ ꓔ ꓟ ꓕꓱ ꓟꓬ ꓫꓵꓽ ꓔꓯ ꓣꓳ ꓞꓳ ꓫꓱꓽ ꓣꓱꓽ ꓬꓰ ꓠꓹ ꓟ ꓠꓬ ꓟꓽ ꓢ꓿ ꓖꓳ ꓡꓱ ꓥ ꓟꓲ ꓫꓸ ꓟ ꓕꓱ ꓟ ꓔꓯ ꓣꓳ ꓢꓯꓼ ꓕꓵꓼ ꓢꓲ ꓠꓬꓲ ꓣꓱꓽ ꓬꓰ ꓗꓷ ꓕꓯ ꓣꓱꓽ ꓬꓰ ꓗꓷ ꓟ ꓗꓪ ꓐꓰ ꓬꓲ ꓙꓲ ꓖꓴ ꓙꓳ ꓟ ꓔꓯ ꓣꓳ ꓡꓳꓸ ꓟꓳ ꓟ ꓥ ꓡꓳ꓿ ꓪꓴ-ꓢ ꓡꓰ ꓣꓳ ꓔꓯ ꓢꓲꓽ ꓫꓬ ꓬꓲ ꓐꓯ ꓘꓶ ꓬꓲ ꓢꓲꓽ ꓬ ꓕꓳ ꓗꓪ ꓟꓸ ꓖꓶ ꓔ ꓟ ꓐꓯ ꓘꓶ ꓔꓯ ꓞꓳ ꓫꓱꓽ ꓕꓯ ꓠꓬ ꓮ ꓕꓯ ꓥ ꓟꓲ ꓬꓲ ꓙꓲ ꓖꓴ ꓐꓰ ꓕꓲ ꓪꓽ ꓔ ꓔ ꓖꓶ ꓟ ꓔꓯ ꓣꓳ ꓡꓳꓸ ꓟꓳ ꓡꓳ꓿ ꓙꓲ ꓖꓴ ꓟꓽ ꓙꓳ ꓟ ꓬꓲ ꓐꓶ ꓟꓽ ꓙꓳ ꓟ ꓟꓲꓽ ꓐꓲ ꓘꓶ ꓣꓳ ꓔꓯ ꓬꓰ ꓠꓹ ꓟ ꓐꓱ ꓕꓵꓼ ꓪ ꓟꓽ ꓖꓶ ꓔ ꓟ ꓔꓯ ꓥ ꓟꓲ ꓣꓳ ꓢꓳ ꓣꓳ ꓟꓶ ꓡꓳ꓿ ꓪꓴ-ꓢ ꓠꓬ ꓮꓸ ꓓꓲꓽ ꓙꓲ ꓟ ꓮꓸ ꓓꓲꓽ ꓓ ꓟ ꓶꓻ ꓡꓯꓼ ꓟꓴ ꓒ ꓥ ꓡꓳ ꓐꓯ ꓟ ꓔꓯ ꓥ ꓟꓲ ꓣꓳ ꓡꓳꓸ ꓟꓳ ꓡꓳ꓿ ꓮꓸ ꓫꓵ ꓐꓴ ꓓꓴ ꓥ ꓕꓱ ꓐꓯ ꓐꓯ ꓕꓯ ꓠꓬ ꓶꓻ ꓡꓯꓼ ꓟꓴ ꓢꓴ ꓔꓯ ꓡꓳꓸ ꓠꓬꓲ ꓖꓶ ꓕꓯ ꓠꓬ ꓬꓲ ꓪꓽ ꓠꓬ ꓕꓲ ꓫꓵꓽ ꓫꓵꓽ ꓶꓻ ꓡꓯꓼ ꓟꓴ ꓥꓳ ꓝꓸ ꓬꓲ ꓪꓴꓸ ꓔꓴ ꓢꓲ ꓠꓬꓲ ꓣꓱꓽ ꓬꓰ ꓥꓳ ꓐꓯ ꓕꓯ ꓠꓬ ꓬꓲ ꓐꓶ ꓮꓽ ꓟꓬ ꓛꓲ ꓙꓳ ꓥ ꓠꓬ ꓕꓱ ꓟ ꓗꓪ ꓐꓰ ꓬꓲ ꓙꓲ ꓖꓴ ꓮꓽ ꓟꓬ ꓛꓲ ꓙꓳ ꓐꓯ ꓟ ꓔꓯ ꓧꓶꓸ ꓕꓯ ꓬꓲ ꓪꓽ ꓢꓪꓸ ꓠꓬꓲ ꓗꓷ ꓗꓸ ꓠꓯꓸ ꓢꓲ ꓠꓬꓲ ꓬꓲ ꓪꓽ ꓶꓻ ꓡꓯꓼ ꓟꓴ ꓙꓱ ꓖꓴ ꓟꓽ ꓓ ꓪꓴꓸ ꓔꓴ ꓟꓽ ꓓ ꓡꓳꓸ ꓟꓳ ꓡꓳ꓿ ꓙꓲ ꓖꓴ ꓙꓳ ꓢꓲ ꓠꓬꓲ ꓡꓰ ꓬꓲ ꓐꓶ ꓙꓲ ꓢꓲ ꓠꓬꓲ ꓡꓰ ꓬꓲ ꓪꓽ ꓣꓱꓽ ꓬꓰ ꓟ ꓔꓯ ꓥ ꓟꓲ ꓣꓳ ꓓꓳꓸ ꓟꓳ ꓟ ꓥ ꓡꓳ꓿ ꓦ ꓕꓲ ꓒꓳꓹ ꓗꓪ ꓥ ꓟꓲ ꓗꓳ ꓟ ꓡꓰ ꓐꓰ ꓟꓴ ꓗꓳ ꓟ ꓑꓶꓸ ꓓꓴ ꓣꓳ ꓥ ꓟꓲ ꓶꓻ ꓡꓯꓼ ꓟꓴ ꓢꓴ ꓡꓰ ꓐꓰ ꓣꓳ ꓓꓵꓽ ꓙ ꓠꓬꓲ ꓡ ꓥ ꓣꓳ ꓣꓱꓽ ꓬꓰ ꓟ ꓕꓱ ꓟ ꓗꓪ ꓐꓰ ꓬꓲ ꓙꓲ ꓖꓴ ꓙꓳ ꓟ ꓕꓱ ꓟ ꓔꓯ ꓠꓬꓲ ꓣꓳ ꓡꓳꓸ ꓟꓳ ꓡꓳ꓿ ꓫꓵꓽ ꓞꓲ ꓗꓪ ꓡꓳꓸ ꓠꓬꓲ ꓗꓷ ꓕꓯ ꓠꓬ ꓙꓽ ꓜꓲꓼ ꓟ ꓥ ꓕ ꓑꓳꓸ ꓕꓯꓽ ꓢꓲ ꓘꓳ ꓙꓰ ꓟ ꓪꓴ-ꓢ ꓬꓲ ꓢꓲ ꓡꓲ ꓟ ꓠꓬ ꓬꓰ-ꓢꓴ ꓙꓲ-ꓢꓴ ꓠꓯꓸꓼ ꓗꓪ ꓠꓲꓹ ꓟ ꓐꓰ ꓓꓵꓽ ꓙ ꓟ ꓔꓯ ꓔ ꓙ ꓥꓳ ꓐꓰ ꓐꓯ ꓔ ꓟ ꓔꓯ ꓡꓳꓸ ꓟꓳ ꓡꓳ꓿ ꓣꓳ ꓞꓳ ꓤ ꓐꓴ ꓠꓲꓹ ꓫꓵ ꓟ ꓠꓬ ꓠꓻ ꓡ ꓒꓬꓽ ꓡ ꓕꓯ ꓠꓻ ꓫꓵꓽ ꓠꓻ ꓙꓰ ꓕꓱ ꓟ ꓗꓪ ꓐꓰ ꓣꓳ ꓞꓹ ꓐꓰ ꓓꓻ ꓡꓰ ꓠꓲꓹ ꓫꓵ ꓥ ꓠꓬ ꓜꓽ ꓓꓴ ꓓꓳ ꓓꓴ ꓒꓴ ꓤ ꓫꓵ ꓤ ꓬꓲ ꓫꓸ ꓡ ꓕꓯ ꓒꓴ ꓤ ꓫꓵ ꓤ ꓪ ꓠꓲꓹ ꓫꓵ ꓬꓲ ꓫꓸ ꓓꓴ ꓕꓱ ꓟ ꓗꓪ ꓐꓰ ꓡꓲ ꓙꓰ ꓠꓲꓹ ꓫꓵ ꓥ ꓠꓬ ꓫꓵꓽ ꓪꓴ ꓓꓽ ꓟ ꓕꓲ ꓫꓵꓽ ꓫꓵꓽ ꓔꓳꓹ ꓜꓳꓽ ꓡ ꓕꓯ ꓠꓬ ꓫꓵꓽ ꓪꓴ ꓕꓱ ꓟ ꓞꓹ ꓐꓰ ꓒꓶꓻ ꓫꓬꓼ ꓡꓰ ꓝꓲ ꓠꓲꓹ ꓫꓵ ꓟ ꓠꓬ ꓣꓳ ꓞꓳ ꓤ ꓐꓴ ꓠꓲꓹ ꓫꓵ ꓟ ꓥꓳ꓿ ꓕꓱ ꓟ ꓠꓬ ꓣꓳ ꓞꓳ ꓤ ꓜꓽ ꓜꓲꓼ ꓟ ꓥ ꓠꓬ ꓣꓳ ꓓꓵꓽ ꓙ ꓚꓱꓹ ꓗꓪ ꓐꓰ ꓣꓳ ꓡꓰ ꓙꓲ ꓡꓳ ꓐꓰ ꓘꓳ ꓣꓴ ꓔ ꓟ ꓚꓱꓹ ꓐꓴ ꓥ ꓡꓳ꓿ ꓖꓳ ꓡꓱ ꓥ ꓟꓲ ꓣꓳ ꓚꓵ ꓚꓵ ꓞꓹ ꓞꓹ ꓟ ꓠꓬ ꓙꓽ ꓫꓸ ꓓꓴ ꓬꓲ ꓫꓵꓽ ꓬꓲ ꓙꓰ ꓕꓱ ꓟꓬ ꓟ ꓔꓯ ꓗꓳꓸ ꓙꓰ ꓐ ꓡ ꓟ ꓢꓯꓼ ꓪꓽ ꓔꓯ ꓒꓬꓱꓼ ꓡ ꓝꓲ ꓟ ꓣꓳ ꓠꓲꓹ ꓟ ꓠꓯꓸꓼ ꓗꓪ ꓙꓳ ꓟ ꓪꓴ-ꓢ ꓬꓲ ꓢꓲ ꓡꓲ ꓟ ꓖꓳ ꓟ ꓥ ꓟ ꓔꓯ ꓣꓳ ꓡꓳ ꓟ ꓡꓳ꓿ ꓜꓴ ꓓꓴ ꓒꓳ-ꓡꓳ ꓠꓬ ꓬꓲ ꓧꓪ ꓗꓳ ꓓꓵꓽ ꓗꓪ ꓢꓯꓼ ꓐꓽ ꓥ ꓟꓲ ꓠꓴ ꓣꓱꓽ ꓛꓰ ꓠꓬ ꓥꓪ ꓐꓱ ꓡꓳꓼ ꓡꓳ ꓐꓰ ꓐꓯ ꓐ ꓡ ꓟ ꓕꓱ ꓢꓯꓼ ꓪꓽ ꓕꓱ ꓟ ꓔꓯ ꓒꓬꓱꓼ ꓡ ꓝꓲˍ ꓟ ꓢꓲ ꓡꓲ ꓟ ꓬꓲ ꓠꓯꓸꓼ ꓗꓪ ꓙꓳˍ ꓟ ꓔꓯ ꓡꓳꓸ ꓟꓳˍ ꓡꓳ꓿ ꓖꓳ ꓟ ꓡꓰ ꓐꓰ ꓢꓲ-ꓔꓲ-ꓩ ꓥ ꓟꓲ ꓬꓲ ꓔꓯ ꓮꓸ ꓛꓲ ꓡꓰ ꓡꓳ ꓢꓰꓼ ꓔꓬ ꓕꓯ ꓥ ꓟꓲ ꓪꓽ ꓧꓶꓽ ꓢꓲ ꓠꓬꓲ ꓬꓲ ꓶꓻ ꓟꓬ ꓔꓯ ꓡꓯꓼ ꓙꓱ ꓐ ꓡ ꓟ ꓢꓯꓼ ꓪꓽ ꓕꓱ ꓟ ꓔꓯ ꓒꓬꓱꓼ ꓡ ꓝꓲ ꓐ ꓡ ꓟ ꓢꓲ ꓡꓲ ꓟ ꓬꓲ ꓠꓯꓸꓼ ꓗꓪ ꓙꓳˍ ꓟ ꓔꓯ ꓣꓳ ꓡꓳꓸ ꓟꓳˍ ꓟ ꓥ ꓡꓳ꓿ ꓖꓳ ꓡꓱ ꓡꓳ ꓫꓵꓽ ꓢꓲ ꓡꓲ ꓟ ꓕꓱ ꓟ ꓔꓯ ꓠꓬ ꓣꓳ ꓟꓲ ꓠꓯ ꓗꓪ ꓐꓰ ꓗꓪ ꓟꓶ ꓟꓽ ꓓ꓿ ꓮꓽ ꓟ ꓥ ꓟꓲ ꓣꓳ ꓔꓯ ꓖꓶ ꓟꓽ ꓐ ꓡ꓿ ꓕꓱ ꓟ ꓔꓯ ꓠꓬ ꓬꓰ-ꓢꓴ ꓙꓲ-ꓢꓴ ꓠꓯꓸꓼ ꓗꓪ ꓡꓰ ꓣꓳ ꓗꓪ ꓟꓶ ꓓ ꓟ ꓥ ꓡꓳ꓿ ꓬꓰ-ꓢꓴ ꓙꓲ-ꓢꓴ ꓠꓯꓸꓼ ꓗꓪ ꓡꓰ ꓙꓳˍ ꓟ ꓥ ꓟ ꓔꓯ ꓥ ꓟꓲ ꓣꓳ ꓡꓳꓸ ꓟꓳˍ ꓡꓳ꓿ ꓗꓳ ꓡ ꓟ ꓮꓽ ꓘꓶꓸ ꓟꓽ ꓟꓶ ꓫꓵ ꓦꓬꓼ ꓕꓯ ꓕꓯ ꓔ ꓡꓯ ꓗꓪ ꓦꓲ ꓮꓽ ꓟꓬꓹ ꓞꓳ ꓐꓬ ꓡꓰ ꓟ ꓥꓳ꓿ 300 ꓖ ꓡ ꓖ ꓙꓰ ꓦꓲ 300 ꓖ ꓡ ꓖ ꓙꓰ ꓞꓳ ꓐꓬ ꓡꓰ ꓟ ꓥꓳ꓿ ꓖꓳ ꓟ ꓠꓯꓸꓼ ꓗꓪ ꓐꓰ ꓦꓲ ꓢꓲ ꓕꓲ ꓣꓳ ꓡꓰ ꓐꓯ ꓔ ꓟ ꓐꓯ ꓘꓶ ꓔꓯ ꓮꓽ ꓘꓶꓸ ꓢꓯꓼ ꓪꓽ ꓟꓶ ꓟ ꓐꓳ ꓓꓴ ꓥꓪ ꓚꓲ ꓛꓬ ꓠꓲꓹ ꓠꓲ ꓮꓽ ꓙꓵ ꓢꓴ ꓔꓯ ꓐꓯ ꓖꓶ ꓠꓲꓹ ꓫꓵˍ ꓡꓳ꓿ ꓦꓲ ꓢꓲ ꓖꓳ ꓟ ꓠꓬ ꓢ ꓔꓱꓹ ꓦꓲ ꓣꓳ ꓢꓴ ꓦꓲ ꓢꓲ ꓕꓲ ꓟ ꓥ ꓡꓳ꓿ ꓬꓲ ꓦꓲ ꓠꓬ ꓘꓶꓸ ꓙꓲˍ ꓢ ꓔꓱꓹ ꓦꓲ ꓬꓲ ꓫꓬꓹ ꓕꓯ ꓡꓰ ꓦꓲ ꓕꓯ ꓢꓲ ꓗꓪ ꓮꓸ ꓫꓵ ꓗꓳ ꓔ ꓐꓯ ꓕꓯ ꓠꓬ We have Jesus ꓐꓯ ꓦꓲ ꓬꓰ-ꓢꓴ ꓙꓲ-ꓢꓴ ꓥꓪ ꓠꓴꓽ ꓠꓯꓸꓼ ꓗꓪ ꓙꓳˍ ꓡꓳ ꓐꓯˍ ꓟ ꓕꓳ ꓜꓲ ꓕꓱ ꓟ ꓔꓯ ꓠꓬꓲ ꓬꓲ ꓓꓽ ꓟ ꓐꓰ ꓬꓲ ꓛꓲ ꓟꓴ ꓗꓪ ꓐꓰ ꓐꓳ ꓔ ꓟ ꓡꓯ ꓡꓳ ꓟ ꓡꓳ꓿ ꓦꓲ ꓕꓱ ꓟ ꓞꓳ ꓡꓰ ꓗꓸ ꓠꓯꓸ ꓦꓲ ꓮ ꓡꓲ ꓐꓯ ꓐꓯ ꓕꓯ ꓠꓬ ꓦꓲ ꓕꓱ ꓟ ꓔꓯ ꓠꓬ ꓙꓳ 2002 ꓘꓳꓼ ꓕꓯ ꓪꓴ-ꓢ ꓡꓰ ꓥꓪ ꓔꓯ ꓖꓶ ꓡꓳ꓿ ꓖꓳ ꓡꓱ ꓥ ꓟꓲ 2021 ꓘꓳꓼ ꓗꓪ ꓠꓬ ꓪꓴ-ꓢ ꓡꓰ ꓝꓮꓲ ꓣꓴ ꓔꓯ ꓬꓲ ꓙꓰꓳ꓿ 20 ꓘꓳꓼ ꓔꓶ ꓐꓰ ꓦꓲ ꓕꓱ ꓟ ꓠꓯꓸꓼ ꓗꓪ ꓔꓬ ꓢꓲ ꓠꓬꓲ ꓦꓲ ꓕꓱ ꓟ ꓔꓯ ꓘꓳ ꓣꓴ ꓟꓶ ꓟ ꓑꓳꓸ ꓓꓴ ꓐꓹ ꓐ ꓪꓴ-ꓢ ꓣꓱꓽ ꓛꓰ ꓔꓯ ꓫꓸ ꓟꓳ ꓐꓯ ꓦꓲ ꓠꓬꓲ ꓬꓲ ꓐꓯ ꓔ ꓟ ꓔꓯ ꓡꓳ ꓟ ꓔꓯ ꓮꓽ ꓘꓶꓸ ꓢꓯꓼ ꓣꓴ ꓥ ꓡꓳ꓿ ꓥꓪ ꓫꓵꓽ ꓔꓯ ꓐꓯ ꓠꓲꓹ ꓫꓵˍ ꓐꓯ ꓕꓯ ꓠꓬ ꓣꓳ ꓮꓽ ꓘꓶꓸ ꓛꓲ ꓟꓲ ꓠꓯ ꓗꓪ ꓬꓲꓼ ꓫꓸ ꓓꓴ ꓓꓵꓽ ꓙꓽ ꓧꓶ ꓓꓴ ꓙꓽ ꓫꓸ ꓓꓴ ꓔꓳꓹ ꓜꓳꓽ ꓡ ꓕꓯ ꓥ ꓟꓲ ꓕꓱ ꓟ ꓠꓯꓸꓼ ꓗꓪ ꓐꓰ ꓪꓴ-ꓢ ꓔꓯ ꓫꓸ ꓟꓳ ꓐ ꓡ ꓟ ꓪꓴ-ꓢ ꓔꓯ ꓫꓱꓸ ꓖꓶ ꓐ ꓡ ꓟ ꓢꓯꓼ ꓪꓽ ꓕꓱ ꓟ ꓔꓯ ꓒꓬꓱꓼ ꓡ ꓝꓲˍ ꓟ ꓠꓬ ꓬꓰ-ꓢꓴ ꓙꓲ-ꓢꓴ ꓠꓯꓸꓼ ꓗꓪ ꓙꓳˍ ꓟ ꓢꓲ ꓡꓲ ꓟ ꓕꓱ ꓟ ꓥ ꓡꓳ ꓐꓯˍ ꓟ ꓔꓯ ꓐꓯ ꓠꓲꓹ ꓫꓵˍ ꓟ ꓥ ꓡꓳ꓿ ꓖꓳ ꓟ ꓑꓳꓸ ꓓꓴ ꓠꓲꓹ ꓠꓵ ꓟ ꓬꓲꓼ ꓤ ꓠꓬꓲ ꓤ ꓐꓴ ꓣꓳ ꓥ ꓟꓲ ꓟꓲ ꓠꓯ ꓗꓪ ꓢꓯꓸ ꓔꓬ ꓕ ꓑꓳꓸ ꓠꓬ ꓙꓽ ꓫꓸ ꓓꓴ ꓬꓲ ꓫꓵꓽ ꓬꓲ ꓙꓰ ꓣꓳ ꓝꓮꓲ ꓔꓳꓹ ꓜꓳꓽ ꓡ ꓢꓰꓽ ꓥꓳ꓿ ꓮ ꓟꓶ ꓟ ꓕꓯꓽ ꓢꓲ ꓬꓲꓼ ꓫꓸ ꓓꓴ ꓥ ꓠꓬ ꓮ ꓟꓶ ꓟ ꓕꓯꓽ ꓢꓲ ꓓꓵꓽ ꓙꓽ ꓧꓶ ꓓꓴ ꓣꓳ ꓟꓽ ꓔꓳꓹ ꓜꓳꓽ ꓡ ꓐꓰ ꓐꓯ ꓟ ꓠꓽ ꓮꓸ ꓫꓵ ꓐꓴ ꓓꓴ ꓥ ꓐꓯ ꓕꓯ ꓠꓬ ꓟꓲ ꓠꓯ ꓗꓪ ꓠꓬ ꓥꓶ ꓟ ꓡꓰ ꓐꓲ ꓞꓹ ꓟ ꓑꓳꓸ ꓓꓴ ꓟꓲ ꓠꓯ ꓕꓱ ꓟ ꓠꓬ ꓟꓽ ꓐꓲ ꓜꓲꓼ ꓟ ꓟꓲ ꓠꓯ ꓥ ꓟ ꓑꓳꓸ ꓓꓴ ꓣꓳ ꓕꓱ ꓟ ꓢꓯꓸ ꓠꓯ ꓕꓱ ꓟ ꓕꓯꓽ ꓢꓲ ꓪꓽ ꓜꓲ ꓬꓲꓼ ꓢ ꓟ ꓦꓬꓼ ꓠꓬꓲ ꓟꓽ ꓔꓳꓹ ꓜꓳꓽ ꓡ ꓐꓰ ꓣꓳ ꓔꓶ ꓐꓰ ꓐꓯ ꓔ ꓟ ꓠꓽ꓿ ꓖꓳ ꓡꓱ ꓥ ꓟꓲ ꓙꓽ ꓫꓸ ꓓꓴ ꓕꓲ ꓦ ꓫꓵꓽ ꓡꓳ ꓣꓳ ꓗꓳꓸ ꓬꓯꓼ ꓕꓯ ꓕꓱ ꓟ ꓔꓯ ꓧꓪꓸ ꓡꓰ ꓐ ꓡ ꓟ ꓥ ꓠꓬ ꓕꓱ ꓟ ꓗꓪ ꓐꓰ ꓗꓳꓸ ꓙꓰ ꓐ ꓡ ꓟ ꓕꓱ ꓟ ꓠꓯꓸꓼ ꓗꓪ ꓥ ꓟꓲ ꓪꓴ-ꓢ ꓔꓯ ꓫꓱꓸ ꓖꓶ ꓐ ꓡ ꓟ ꓥ ꓠꓬ ꓫꓸ ꓟꓳ ꓐ ꓡ ꓟ ꓢꓯꓼ ꓪꓽ ꓕꓱ ꓟ ꓔꓯ ꓒꓬꓱꓼ ꓡ ꓝꓲˍ ꓟ ꓪꓴ-ꓢ ꓬꓲ ꓢꓲ ꓡꓲ ꓟ ꓔꓯ ꓣꓳ ꓧꓪ ꓟꓶ ꓢꓴ ꓣꓴ ꓟꓶ ꓡꓰ ꓢꓴ ꓐꓴ ꓣꓳ ꓬꓰ ꓡꓯ ꓐꓰ ꓢꓯꓼ ꓣꓳ ꓡꓯꓽ ꓘꓳ ꓠꓲꓹ ꓫꓵˍ ꓟ ꓥ ꓡꓳ꓿ ꓡꓳ ꓬꓰ ꓟ ꓗꓪ ꓒꓲ-ꓡꓲ-ꓒꓲ ꓕꓳ 4 ꓕꓱ 6 ꓝꓲꓸ ꓐꓰ 7 ꓝꓲꓸ ꓔꓯ ꓝꓮꓲ ꓕꓲ ꓗꓪ ꓵ ꓢꓲ ꓠꓬꓲ ꓥꓪ ꓬꓲ ꓘꓶꓽ ꓢꓲ ꓠꓲꓹ ꓫꓵˍ ꓡꓳ꓿ ꓮꓸ ꓫꓵ ꓗꓪ ꓟꓲ ꓕꓽ ꓙꓽ ꓫꓸ꓿ ꓮꓸ ꓫꓵ ꓗꓪ ꓥ ꓟꓲ ꓪꓽ ꓘꓴˍ ꓟ ꓐꓰ ꓶꓼ ꓓꓰꓽˍ ꓟ ꓐꓰ ꓫꓸ ꓟꓳˍ ꓟ ꓡꓰ ꓠꓴ ꓪꓽ ꓓꓰꓽˍ ꓟ ꓠꓬ ꓪꓴ-ꓢ ꓔꓯ ꓢꓲ ꓡꓲ ꓝꓲ꓿ ꓖꓳ ꓡꓱ ꓢꓲ ꓙꓽ ꓜꓲꓼˍ ꓟ ꓥ ꓕ ꓑꓳꓸ ꓕꓯꓽ ꓢꓲ ꓒꓳꓹ ꓙꓰˍ ꓟ ꓪꓴ-ꓢ ꓬꓲ ꓢꓲ ꓡꓲ ꓟ ꓠꓬ ꓙꓲ-ꓢꓴ ꓬꓰ-ꓢꓴ ꓠꓯꓸꓼ ꓗꓪ ꓠꓴ ꓪꓽ ꓠꓲꓹ ꓟ ꓐꓰ ꓠꓴ ꓪꓽ ꓓꓵꓽ ꓙˍ ꓟ ꓔꓯ ꓔ ꓙꓽ ꓝꓲ꓿ ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟ ꓙꓳ ꓝꓲ꓿